ꓮꓽ ꓙꓵ ꓢꓴ ꓔꓯ ꓧꓪꓸ ꓧꓪ ꓟꓲ ꓟꓲ ꓠꓬ ꓫꓵꓽ ꓫꓬ ꓢꓴ ꓩꓲ-ꓡꓲ ꓠꓯ-ꓣꓲ ꓑ ꓦꓬꓼ ꓠꓬꓲ ꓥꓳ꓿ ꓫꓵꓽ ꓫꓬ ꓢꓴ ꓩꓲ-ꓡꓲ ꓠꓯ-ꓣꓲ ꓔꓯ 1575 ꓘꓳꓼ ꓕꓯ ꓲ-ꓔ-ꓡꓲ ꓗꓴꓷꓼ ꓩꓳ-ꓡꓳ-ꓣꓲ ꓡꓳ ꓒꓱ ꓗꓪ ꓬꓲ ꓔꓯ ꓦꓵꓻ ꓗꓷꓳ꓿ ꓫꓵꓽ ꓫꓬ ꓢꓴ ꓩꓲ-ꓡꓲ ꓠꓬ ꓬꓲ ꓞꓲꓼ ꓣꓳˍ ꓟ ꓕꓲ ꓙꓵꓹ ꓗꓪ ꓡꓰ ꓬꓲ ꓠꓬ ꓪꓴ-ꓢ ꓔꓯ ꓮꓽ ꓟꓬꓹ ꓪꓽ ꓘꓴ ꓢꓲ ꓙꓵꓻ ꓠꓲꓹ ꓙꓳ ꓢꓴ ꓕꓲ ꓪꓽ ꓥ ꓟ ꓪꓴꓸ ꓠꓬꓲ ꓬꓲ ꓔꓯ ꓙꓽˍ ꓟ ꓩꓲ-ꓡꓲ ꓐꓰ ꓟꓲ ꓪ ꓢꓴ ꓕꓲ ꓪꓽ ꓟꓲ ꓥ ꓡꓳ꓿ ꓫꓵꓽ ꓫꓬ ꓢꓴ ꓩꓲ-ꓡꓲ ꓠꓬ ꓬꓲ ꓘꓳꓼ 18 ꓘꓳꓼ ꓡꓳꓹ ꓕꓯ ꓬꓲ ꓠꓯꓸꓼ ꓗꓪ ꓮꓽ ꓘꓶꓹ ꓮ ꓡꓲ ꓓꓴ ꓢꓷꓸ ꓡꓲ ꓓꓴ ꓕꓲ ꓫꓵꓽ ꓒꓬꓱꓼ ꓡ ꓟ ꓪꓴꓸ ꓠꓬꓲ ꓪꓴ-ꓢ ꓟꓲꓽ ꓟꓯꓻ ꓠꓹ ꓟ ꓬꓲ ꓠꓬ ꓣꓳ-ꓟ ꓡꓳ ꓒꓱ ꓗꓪ ꓙꓰ ꓡꓰ ꓪ꓿ ꓫꓵꓽ ꓫꓬ ꓢꓴ ꓩꓲ-ꓡꓲ ꓠꓬ ꓪꓴ-ꓢ ꓶꓼ ꓓꓳ ꓫꓵꓹ ꓓꓳ ꓚ ꓕꓯ ꓣꓱꓽ ꓬꓯꓼˍ ꓟ ꓟꓲ ꓠꓯ ꓢꓷꓸ ꓠꓲꓹ ꓐꓰ ꓪꓴ-ꓢ ꓐꓯ ꓘꓶ ꓔꓯ ꓥ ꓟꓲ ꓢꓳ ꓣꓴ ꓪ ꓡꓰꓳ꓿ ꓫꓵꓽ ꓫꓬ ꓢꓴ ꓩꓲ-ꓡꓲ ꓢꓳ ꓔꓬ ꓟ ꓚꓳ ꓟꓽ ꓦꓲ ꓗꓪ ꓬꓲ ꓠꓬ ꓮꓽ ꓟꓬꓹ ꓛꓲ ꓫꓱꓹ ꓙꓵꓻ ꓢꓴ ꓙꓵꓻ ꓠꓲꓹ ꓮꓽ ꓟꓬꓹ ꓙꓳ ꓢꓴ ꓞꓳ ꓡꓯꓸ ꓤ ꓕꓲ ꓪꓽ ꓥ ꓟ ꓪꓴꓸ ꓠꓬꓲ ꓬꓲ ꓪꓽ ꓙꓳꓽ ꓦꓲ ꓗꓪ ꓡꓳꓸ ꓔꓬ ꓟ ꓙꓳꓽ ꓳ ꓠꓬ ꓬꓲ ꓔꓯ ꓡꓻˍ ꓟ ꓦꓬꓼ ꓠꓬꓲ ꓗꓪ ꓪꓴ-ꓢ ꓶꓼ ꓓꓳ ꓫꓵꓹ ꓓꓳ ꓚ ꓕꓯ ꓮꓽ ꓟꓬꓹ ꓛꓲ ꓟꓲ ꓓꓳꓽ ꓙꓳˍ ꓟ ꓕꓲ ꓪꓽ ꓒꓬꓱꓼ ꓡ ꓥꓳ ꓐꓰ ꓩꓲ-ꓡꓲ ꓔꓯ ꓟꓲ ꓓꓳꓽ ꓖꓶ ꓗꓷꓳ꓿ ꓫꓵꓽ ꓫꓬ ꓢꓴ ꓩꓲ-ꓡꓲ ꓠꓬ ꓪꓴ-ꓢ ꓶꓼ ꓓꓳ ꓫꓵꓹ ꓓꓳ ꓚ ꓟ ꓔꓯ ꓮꓽ ꓟꓬꓹ ꓛꓲ ꓠꓲꓹ ꓟ ꓐ ꓢꓴ ꓕꓲ ꓪꓽ ꓟꓲ ꓥ ꓡꓳ꓿ ꓗꓳ ꓟ ꓡꓰ ꓟꓽ ꓞꓲ ꓬꓲ ꓠꓬ ꓪꓴ-ꓢ ꓶꓼ ꓓꓳ ꓫꓵꓹ ꓓꓳ ꓚ ꓕꓯ ꓔꓯ ꓥꓳꓽ ꓔꓯ ꓥ ꓟꓲ ꓮꓽ ꓟꓬꓹ ꓛꓲ ꓐꓯ ꓗꓴꓸ ꓢꓴ ꓕꓲ ꓪꓽ ꓟꓲ ꓥ ꓡꓳ꓿ ꓫꓵꓽ ꓫꓬ ꓢꓴ ꓩꓲ-ꓡꓲ ꓠꓬ ꓡ ꓞꓳ ꓮꓽ ꓟꓬꓹ ꓔꓯ ꓪꓽ ꓢꓴꓲ ꓑ ꓙꓰˍ ꓐꓰ ꓮꓽ ꓟꓬꓹ ꓛꓲ ꓞꓳ ꓒꓴꓽ ꓫꓸ ꓕꓱ ꓗꓴꓸ ꓢꓴ ꓕꓲ ꓪꓽ ꓟꓲ ꓥ ꓡꓳ꓿ ꓫꓵꓽ ꓫꓬ ꓢꓴ ꓩꓲ-ꓡꓲ ꓓꓽ ꓪꓴꓸ ꓡ ꓞꓳ ꓐꓴ ꓔꓯ ꓫꓸ ꓕꓱ ꓘꓶꓽ ꓠꓬ ꓠꓲꓹ ꓠꓴˍ ꓟ ꓬꓲꓼ ꓤ ꓠꓬꓲ ꓤ ꓐꓴ ꓣꓳꓽ ꓠꓬ ꓙꓲˍ ꓟ ꓟꓲꓽ ꓔꓯ ꓮ ꓡꓲ ꓕꓲ ꓙꓵꓹ ꓗꓪ ꓓꓽ ꓪꓴꓸ ꓔꓴ ꓢꓲ ꓬꓲꓻ ꓡꓯ ꓐꓯ ꓐꓰ ꓐꓯˍ ꓟ ꓐꓯ ꓘꓶꓽ ꓠꓬ ꓡ ꓞꓳ ꓐꓴ ꓔꓯ ꓓꓽ ꓪꓴꓸ ꓫꓸ ꓕꓱˍ ꓕꓯ ꓫꓵꓽ ꓫꓬ ꓢꓴ ꓩꓲ-ꓡꓲ ꓮ ꓕꓯˍ ꓟꓲ ꓫꓸ ꓕꓱˍ ꓟ ꓫꓸ ꓪ ꓘꓶꓽ ꓥ ꓡꓳ꓿ ꓫꓵꓽ ꓫꓬ ꓢꓴ ꓩꓲ-ꓡꓲ ꓠꓬ ꓫꓸ ꓢꓴ ꓟꓶꓽ ꓢꓴ ꓔꓯ ꓮꓽ ꓟꓬꓹ ꓛꓲ ꓬꓲꓻ ꓙ ꓔ ꓙ ꓢꓴ ꓕꓲ ꓪꓽ ꓟꓲ ꓥ ꓡꓳ꓿ ꓗꓳ ꓟ ꓡꓰ ꓟꓽ ꓞꓲ ꓬꓲ ꓠꓬ ꓚ ꓖꓴ ꓫꓱꓽ ꓟꓽ ꓘꓴ ꓢꓴ ꓟꓬ ꓢꓶꓽ ꓟꓽ ꓟꓳꓻ ꓢꓴ ꓐꓴ ꓔꓯ ꓥ ꓟꓲ ꓮꓽ ꓟꓬꓹ ꓛꓲ ꓬꓲꓻ ꓙ ꓔ ꓙ ꓢꓴ ꓫꓵꓽ ꓫꓬ ꓢꓴ ꓕꓲ ꓪꓽ ꓥ ꓡꓳ꓿ ꓪꓴ-ꓢ ꓔꓯ ꓪꓽ ꓘꓴˍ ꓟ ꓗꓪ ꓬꓲ ꓙꓵꓻ ꓮꓽ ꓟꓬꓹ ꓛꓲ ꓣꓴ ꓢꓴ ꓕꓲ ꓪꓽ ꓟꓲ ꓥ ꓡꓳ꓿ ꓫꓵꓽ ꓫꓬ ꓢꓴ ꓩꓲ-ꓡꓲ ꓠꓬ 1544 ꓘꓳꓼ ꓕꓯ ꓬꓲ ꓪꓽ ꓘꓴˍ ꓔꓬ ꓕꓯ ꓫꓵꓽ ꓫꓬ ꓟ ꓦ ꓪꓴ-ꓢ ꓠꓬ ꓬꓲ ꓠꓯꓸꓼ ꓗꓪ ꓬꓯꓼ ꓡ ꓟ ꓔꓯ ꓘꓳ ꓣꓴ ꓟꓶ ꓢꓴ ꓕꓲ ꓪꓽ ꓟꓲ ꓥ ꓡꓳ꓿ ꓫꓵꓽ ꓫꓬ ꓢꓴ ꓩꓲ-ꓡꓲ ꓠꓬ ꓪꓴ-ꓢ ꓶꓼ ꓓꓳ ꓫꓵꓹ ꓓꓳ ꓚ ꓕꓯ ꓮꓽ ꓟꓬꓹ ꓛꓲ ꓠꓲꓹ ꓟ ꓐ ꓢꓯꓼ ꓕꓴ ꓢꓴ ꓕꓲ ꓪꓽ ꓟꓲ ꓥ ꓡꓳ꓿ ꓫꓵꓽ ꓫꓬ ꓢꓴ ꓩꓲ-ꓡꓲ ꓬꓲ ꓘꓳꓼ 36 ꓘꓳꓼ ꓡꓳˍ ꓕꓯ ꓪꓯ-ꓡꓲ-ꓢꓯ-ꓡ ꓐꓯˍ ꓟ ꓪꓽ ꓘꓴ ꓦꓲ ꓗꓪ ꓬꓲ ꓠꓬ ꓪꓴ-ꓢ ꓶꓼ ꓓꓳ ꓫꓵꓹ ꓓꓳ ꓚ ꓟ ꓔꓯ ꓮꓽ ꓟꓬꓹ ꓛꓲ ꓢꓯꓼ ꓕꓴ ꓢꓲ ꓚ ꓢꓴ ꓕꓲ ꓪꓽ ꓟꓲ ꓥ ꓡꓳ꓿ ꓖꓳ ꓟ ꓡꓰ ꓟꓽ ꓞꓲ ꓬꓲ ꓚ ꓟ ꓪꓴ-ꓢ ꓶꓼ ꓓꓳ ꓫꓵꓹ ꓓꓳ ꓔꓯ ꓠ ꓡꓳꓹ ꓘꓳ ꓣꓴ ꓟꓶ ꓢꓴ ꓮꓽ ꓙꓵ ꓠꓬ ꓬꓲ ꓪꓽ ꓛꓬꓻ ꓗꓷ ꓟ ꓝꓴꓲ ꓮꓽ ꓙꓵ ꓔꓯ ꓒꓳꓹ ꓡꓲ ꓡ ꓢꓲ ꓠꓬꓲ ꓮꓽ ꓟꓬꓹ ꓛꓲ ꓙꓲˍ ꓟ ꓙꓲ-ꓢꓴ ꓫꓵꓻ ꓤ ꓮꓽ ꓟꓬꓹ ꓥ ꓟꓲ ꓒꓬꓱꓼ ꓡ ꓪ꓿ ꓫꓵꓽ ꓫꓬ ꓢꓴ ꓩꓲ-ꓡꓲ ꓠꓬ ꓪꓽ ꓘꓴ ꓦꓲ ꓮꓽ ꓟꓬꓹ ꓗꓪ ꓚꓳ ꓢꓲ ꓠꓬꓲ ꓬꓲ ꓠꓬ ꓪꓴ-ꓢ ꓶꓼ ꓓꓳ ꓫꓵꓹ ꓓꓳ ꓚ ꓢꓴ ꓕꓲ ꓪꓽ ꓟꓲ ꓥ ꓡꓳ꓿ ꓖꓳ ꓟ ꓡꓰ ꓟꓽ ꓞꓲ ꓬꓲ ꓠꓬ ꓪꓽ ꓘꓴ ꓦꓲ ꓗꓪ ꓪꓽ ꓘꓴ ꓓꓴ ꓙꓲ ꓓꓴ ꓙꓳˍ ꓟ ꓗꓪ ꓥ ꓟꓲ ꓪꓴ-ꓢ ꓶꓼ ꓓꓳ ꓫꓵꓹ ꓓꓳ ꓚ ꓪꓴ-ꓢ ꓔꓯ ꓮ ꓡꓲ ꓐꓰ ꓪꓽ ꓘꓴ ꓠ ꓔ ꓮ ꓡꓲ ꓐꓰ ꓪꓴ-ꓢ ꓐꓰ ꓙꓻ ꓡꓯꓽ ꓘꓳ ꓠ ꓔ ꓐꓯˍ ꓟ ꓔꓯ ꓮ ꓕꓯ ꓥ ꓟꓲ ꓟꓸ ꓖꓶ ꓢꓴ ꓕꓲ ꓪꓽ ꓟꓲ ꓥ ꓡꓳ꓿ ꓫꓵꓽ ꓫꓬ ꓢꓴ ꓩꓲ-ꓡꓲ ꓠꓬ ꓢꓲ ꓒꓽ ꓬꓰ-ꓢꓴ ꓬꓲ ꓫꓵꓹ ꓧꓪꓽ ꓫꓵꓽ ꓫꓬ ꓑꓸ ꓑꓸ ꓔꓯ ꓮꓽ ꓟꓬꓹ ꓛꓲ ꓞꓳ ꓒꓴꓽ ꓢꓲ ꓛꓴ ꓔꓲ ꓢꓴ ꓕꓲ ꓪꓽ ꓟꓲ ꓥ ꓡꓳ꓿ ꓖꓳ ꓟ ꓡꓰ ꓟꓽ ꓞꓲ ꓬꓲ ꓠꓬ ꓙꓲ-ꓢꓴ ꓫꓵꓻ ꓤ ꓐꓴ ꓐꓱ ꓶ ꓝꓴꓲ ꓬꓹ ꓖꓴˍ ꓟ ꓗꓪ ꓥ ꓟꓲ ꓬꓲ ꓙꓵꓻ ꓮꓽ ꓟꓬꓹ ꓖꓶ ꓢꓲ ꓠ ꓡꓳꓹ ꓖꓴ ꓢꓴ ꓔꓲ ꓒ ꓓꓽ ꓕꓲ ꓪꓽ ꓟꓲ ꓥ ꓡꓳ꓿ ꓫꓵꓽ ꓫꓬ ꓢꓴ ꓩꓲ-ꓡꓲ ꓠꓬ ꓔꓲ-ꓔꓴ 595 ꓘꓳꓼ ꓕꓯ ꓬꓲ ꓟꓶꓽ ꓕꓲ ꓧꓪꓹ ꓝꓴꓲ ꓬꓹ ꓖꓴˍ ꓟ ꓗꓪ ꓠ ꓡꓳꓹ ꓔꓬ ꓕꓯ ꓬꓲ ꓠꓬ ꓟꓲ ꓠꓯ ꓗꓪ ꓐꓰ ꓧꓪꓽ ꓗꓳ ꓓꓱ ꓡꓳꓹ ꓬꓰ ꓢꓴ ꓥ ꓡꓳ꓿ ꓫꓵꓽ ꓫꓬ ꓢꓴ ꓩꓲ-ꓡꓲ ꓠꓬ ꓬꓲ ꓟꓲ ꓠꓯ ꓗꓪ ꓢꓯꓸ ꓔꓬ ꓕꓯ ꓙ-ꓟ ꓟꓲꓽ ꓮꓽ ꓟꓬꓹ ꓔꓯ ꓬꓰ ꓢꓴ ꓕꓲ ꓪꓽ ꓟꓲ ꓥ ꓡꓳ꓿ ꓖꓳ ꓟ ꓡꓰ ꓟꓽ ꓞꓲ ꓬꓲ ꓠꓬ ꓫꓸ ꓢꓴ ꓟꓶꓽ ꓢꓴ ꓛꓲ ꓫꓳꓸ ꓡꓯꓽ ꓫꓳꓸ ꓟꓬ ꓢꓶꓽ ꓟꓽ ꓟꓳꓻ ꓢꓴ ꓐꓴ ꓔꓯ ꓮꓽ ꓟꓬꓹ ꓬꓰ ꓙ ꓔ ꓙ ꓢꓴ ꓫꓵꓽ ꓫꓬ ꓢꓴ ꓕꓲ ꓪꓽ ꓥ ꓡꓳ꓿ ꓣꓳꓽ ꓥ ꓟꓲ ꓣꓳꓽ ꓒ ꓕꓲ ꓗꓪ ꓔꓬ ꓟ ꓬꓲꓼ ꓤ ꓠꓬꓲ ꓤ ꓐꓴ ꓔꓯ ꓣꓳꓽ ꓐ ꓡ ꓟꓬ ꓛꓲ ꓬꓲꓼ ꓙ ꓔ ꓙ ꓢꓲ ꓢꓯꓸ ꓔꓬ ꓓꓴ ꓬꓰ ꓡꓯ꓿ ꓠ ꓠꓹ ꓘꓳ ꓣꓴ ꓖꓶ ꓡ ꓢꓴ ꓮꓽ ꓙꓵ ꓢꓴ ꓔꓯ ꓮꓽ ꓘꓶꓻ ꓫ ꓟꓳ ꓪ꓿